ꓪꓴ-ꓢ ꓔꓯ ꓮ ꓘꓶꓻ ꓫꓸ ꓟꓳ ꓣꓳ ꓕꓲ ꓠꓽ ꓡꓱꓸ ꓗꓪ ꓪꓴ-ꓢ ꓡꓰ ꓥꓳ ꓡꓰ ꓣꓳ ꓮꓽ ꓙꓵ ꓢꓴ ꓔꓯ ꓗꓸ ꓛꓲ ꓛꓲ ꓐꓰ ꓧꓳꓸ ꓧꓪ ꓐꓰ ꓧꓳꓸ ꓖꓶ ꓡ ꓟ ꓡꓰ ꓟꓽ ꓞꓲ ꓥꓳ ꓡꓰ ꓕꓲ ꓡꓰ ꓐꓰ ꓢꓯꓼ ꓣꓴ ꓓꓴ ꓢꓳ ꓙ ꓡꓯꓽ ꓘꓳ ꓓꓴ ꓬꓲ ꓙꓵꓹ ꓘꓴ ꓕꓱ ꓐꓰ ꓐꓯ ꓠꓹ ꓟ ꓐꓱ ꓶ ꓬꓲ ꓙꓵꓹ ꓕꓱ ꓐꓰ ꓖꓶ ꓡ ꓢꓴ ꓟꓸ ꓒ ꓔꓯ ꓥ ꓟꓬꓽ ꓘꓶꓻ ꓫꓸ ꓟꓳ꓾ ꓪꓴ-ꓢ ꓔꓯ ꓥ ꓟꓬꓽ ꓘꓶꓻ ꓫꓸ ꓟꓳ ꓐꓰ ꓐꓯ ꓠꓲꓹ ꓫꓸ ꓡꓳ꓿ ꓣꓳ ꓕꓲ ꓡꓰ ꓐꓰ ꓪꓴ-ꓢ ꓐꓯ ꓘꓶ ꓗꓪ ꓐꓰ ꓙ ꓡꓯꓽ ꓘꓳ ꓠꓲꓹ ꓫꓸ ꓟ ꓮꓸ ꓫꓵ ꓕꓲ ꓟ ꓥ ꓐꓯ ꓕꓽ ꓠꓲ ꓬꓲ ꓟꓬꓱ ꓫꓱꓸ ꓡꓯꓽ ꓘꓳ ꓟ ꓠꓬꓲꓽ ꓣꓳ ꓙꓲˍ ꓟ ꓪ ꓔꓲ ꓐꓰ ꓟꓽ ꓙꓲˍ ꓟ ꓪ ꓔꓲ ꓮ ꓐꓲ ꓟ ꓡꓶ ꓕꓱ ꓠꓬꓲꓽ ꓣꓳ ꓚ ꓟꓵꓽ ꓗꓪ ꓐꓰ ꓢꓲ ꓙ ꓡꓯꓽ ꓘꓳ ꓠꓲꓹ ꓫꓸ ꓥ ꓡꓰ꓿ ꓕꓱ ꓟ ꓠꓲ ꓬꓲ ꓚꓰ ꓬꓲ ꓪꓴꓸ ꓕꓳ ꓶ 20 ꓕꓱ 1 ꓝꓲꓸ ꓗꓪ ꓐꓰ 18 ꓝꓲꓸ ꓥ ꓡꓳ ꓥ ꓡꓰ꓿ ꓮ ꓐꓲ ꓟ ꓡꓶ꓾ ꓮ ꓐꓲ ꓟ ꓡꓶ ꓐꓯˍ ꓟ ꓕꓱ ꓟ ꓕꓱ ꓕꓲ ꓣꓳ ꓠꓽ ꓠꓲ ꓗꓲ-ꓣ ꓪ ꓔꓲ ꓕꓲ ꓣꓳ ꓥ ꓥꓳ ꓡꓰ꓿ ꓪꓴꓸ ꓕꓽ ꓕꓱ ꓗꓪ ꓠꓽ ꓠꓲ ꓮꓸ ꓫꓵ ꓕꓲ ꓟ ꓚ ꓟꓲ ꓔꓯ ꓟꓳꓻ ꓐꓯ ꓕꓽ ꓠꓲ ꓕꓱ ꓗꓪ ꓮ-ꓐ-ꓡ-ꓦ ꓡꓰ ꓖꓲ-ꓡ ꓟꓴꓽ ꓗꓪ ꓪꓴꓸ ꓗꓪ ꓖꓰ ꓢꓲ ꓠꓲ ꓛꓳ ꓬꓯꓼ ꓟꓴ ꓔꓬ ꓟ ꓕꓲ ꓝꓲꓸ ꓗꓪ ꓮ-ꓐ-ꓡ-ꓦ ꓡꓰ ꓮ ꓡꓲ ꓬꓰ ꓐꓯ ꓕꓽ ꓠꓽ ꓠꓲ ꓪꓴꓸ ꓗꓪ ꓖꓬ ꓕꓽ ꓬꓲ ꓦꓲ ꓢꓲ ꓟ ꓢ-ꓡ ꓔꓯ ꓠꓽ ꓠꓲ ꓥꓪ ꓦꓲ ꓢꓲ ꓟ ꓟꓽ ꓥ ꓐꓰ ꓕꓱ ꓐꓰ ꓐꓯ ꓦ ꓐꓴ ꓥꓳ ꓡꓰ ꓪꓴꓸ ꓗꓪ ꓬꓲ ꓮꓸ ꓫꓵ ꓑꓶꓸ ꓓꓴ ꓕꓲ ꓐꓯ ꓐꓯ ꓕꓽ ꓠꓲ ꓬꓲ ꓠꓽ ꓠꓲ ꓬꓲ ꓢꓲ ꓟ ꓠꓽ ꓠꓲ ꓮꓽ ꓘꓶꓸ ꓐꓲꓽˍ ꓟ ꓑꓶꓸ ꓓꓴ ꓬꓲ ꓖꓳ ꓕꓲ ꓟꓴ ꓖꓳ ꓕꓲ ꓬꓲ ꓪꓽ ꓦꓬꓼ ꓠꓬꓲ ꓗꓪ ꓠꓬ ꓮꓽ ꓘꓶꓸ ꓐꓲ ꓢꓴ ꓔꓯ ꓠꓽ ꓠꓲ ꓥꓳ ꓡꓰ ꓦꓲ ꓢꓲ ꓒꓽ ꓟꓽ ꓙꓳ ꓢꓴ ꓔꓯ ꓬꓲ ꓪꓽ ꓠꓲ ꓪ ꓔꓲ ꓒ ꓬꓲ ꓪꓽ ꓠꓲ ꓠꓬꓲ ꓧꓳꓽ ꓕꓽ ꓬꓲ ꓪꓽ ꓟꓬ ꓢꓲꓽ ꓗꓪ ꓙꓴꓽ ꓬꓰ ꓕꓽ ꓬꓲ ꓪꓽ ꓠꓲ ꓧꓳꓽ ꓔꓯꓹ ꓟ ꓪꓴꓸ ꓡꓰ ꓙꓳ ꓐ ꓖꓳ ꓕꓯ ꓥꓳ ꓡꓰ꓿ ꓪꓴꓸ ꓑꓶꓸ ꓓꓴ ꓮ-ꓐ-ꓡ-ꓦ ꓥ ꓟꓲ ꓥꓳ ꓡꓰ ꓖꓳ ꓟ ꓡꓰ ꓟꓽ ꓞꓲ ꓤ ꓟꓶ ꓡꓯꓸ ꓮꓽ ꓘꓶꓸ ꓐꓲꓽˍ ꓟ ꓟꓳꓻ ꓕꓽ ꓥꓳ ꓡꓰ ꓬꓲ ꓢꓲ ꓒꓽ ꓥ ꓟ ꓢꓲ ꓕꓯ ꓬꓲ ꓢꓲ ꓒꓽ ꓔꓯ ꓥ ꓟꓲ ꓢꓰꓼ ꓩꓴ ꓗꓷ ꓟ ꓥ ꓟꓲ ꓙꓳ ꓐ꓿ ꓪꓴꓸ ꓑꓶꓸ ꓓꓴ ꓮ-ꓐ-ꓡ-ꓦ ꓥ ꓟꓲ ꓕꓱ ꓟ ꓔꓯ ꓜꓴˍ ꓟ ꓑꓶꓸ ꓓꓴ ꓬꓲ ꓠꓬ ꓬꓲ ꓢꓲ ꓟ ꓔꓯ ꓕꓱ ꓟ ꓠꓲ ꓥꓪ ꓠꓬꓲ ꓟ ꓥ ꓐꓰ ꓕꓲ ꓐꓰ ꓖꓪ ꓙꓱ ꓡꓯꓽ ꓘꓳ ꓡ ꓢꓲ ꓠꓲ ꓪꓴꓸ ꓗꓪ ꓠꓬ ꓕꓽ ꓪꓴꓸ ꓡꓰ ꓐꓯ ꓐ꓿ ꓗꓸ ꓠꓯ ꓪ ꓔꓲ ꓒ ꓮ ꓐꓲ ꓟ ꓡꓶ ꓕꓲ ꓕꓲ ꓣꓳ ꓠꓽ ꓠꓲ ꓟꓽ ꓢꓷꓸ ꓟ ꓑꓶꓸ ꓓꓴ ꓥꓳ ꓡꓰ ꓬꓲ ꓢꓲ ꓒꓽ ꓬꓲ ꓢꓲ ꓟ ꓔꓯ ꓧꓳꓽ ꓔꓯꓹ ꓬꓳ꓾ ꓢ-ꓣ ꓔꓯ ꓧꓳꓽ ꓔꓯꓹ ꓬꓳ꓿ ꓧꓳꓽ ꓔꓯꓹ ꓢꓲ ꓠꓲ ꓬꓲ ꓦꓲ ꓗꓪ ꓕꓱ ꓡꓱ ꓔꓬ ꓝꓲˍ ꓕꓽ ꓪꓴꓸ ꓕꓲ ꓟꓴꓽ ꓘꓶꓽ ꓗꓪ ꓥꓳ ꓡꓰ ꓪ ꓔꓲ ꓒ ꓬꓲ ꓬꓲꓼ ꓔ ꓬꓲꓼ ꓟꓶ ꓔꓬ ꓟ ꓕꓲ ꓝꓲꓸ ꓗꓪ ꓪꓴ-ꓢ ꓡꓰ ꓮ ꓐꓲ ꓟ ꓡꓶ ꓬꓲ ꓬꓲꓼ ꓟꓬ ꓘꓳˍ ꓟ ꓗꓪ ꓬꓲ ꓔꓯ ꓪꓴ-ꓢ ꓬꓲ ꓔꓯ ꓜꓴ ꓗꓽ ꓖꓶ ꓡ ꓥꓳ ꓡꓰ꓿ ꓪꓴꓸ ꓗꓪ ꓮ ꓡꓲ ꓐꓯˍ ꓐꓯ ꓕꓽ ꓠꓽ ꓠꓲ ꓮ ꓐꓲ ꓟ ꓡꓶ ꓡꓰ ꓥꓳ ꓡꓰ ꓢ-ꓡ ꓔꓯ ꓮꓸ ꓫꓵ ꓡꓲ ꓟꓽ ꓬꓰ ꓢꓲꓽ ꓥꓳ ꓡꓰ ꓥ ꓟꓲ ꓬꓲ ꓬꓲꓼ ꓔ ꓕꓯ ꓪꓴ-ꓢ ꓡꓰ ꓬꓲ ꓔꓯ ꓐꓯ ꓟꓸ ꓖꓶ ꓡ ꓟ ꓥꓳ ꓡꓰ ꓠꓴ ꓠꓬ ꓮꓸ ꓫꓵ ꓑꓶꓸ ꓓꓴ ꓢꓴ ꓤ ꓟꓶ ꓔꓯ ꓠꓴ ꓡꓰ ꓐꓰ ꓣꓴ ꓔꓯ ꓡ ꓥ꓾ ꓠꓴ ꓮꓸ ꓫꓵ ꓑꓶꓸ ꓓꓴ ꓢꓴ ꓤ ꓟꓶ ꓔꓯ ꓠꓴ ꓕꓱ ꓐꓰ ꓧꓳꓽ ꓔꓯ ꓡ ꓥ꓿ ꓠꓴ ꓠꓽ ꓠꓲ ꓕꓱ ꓡꓱ ꓬꓰ ꓐꓳ ꓕꓯ ꓠꓲ ꓠꓴ ꓢꓴ ꓤ ꓟꓶ ꓠꓬꓲ ꓞꓹ ꓢꓴ ꓔꓯ ꓡꓲ ꓖꓶ꓾ ꓠꓴ ꓟꓽ ꓡꓲ ꓖꓶ ꓥꓳ ꓐꓳ ꓕꓯ ꓠꓴ ꓠꓽ ꓠꓲ ꓫꓬꓹ ꓥꓳ꓿ ꓠꓴ ꓚꓰ ꓠꓴ ꓑ ꓫꓬꓼ ꓐꓴ ꓠꓽ ꓠꓲ ꓟꓶꓽ ꓬꓰ ꓥꓳ ꓐꓰ ꓕꓱ ꓡꓱ ꓐꓯ꓿ ꓪꓴꓸ ꓕꓽ ꓮ ꓐꓲ ꓟ ꓡꓶ ꓥ ꓟꓲ ꓪꓴ-ꓢ ꓔꓯ ꓬꓲ ꓠꓯ ꓥꓪ ꓔꓯ ꓥꓪ ꓠꓬꓲ ꓟ ꓢꓲ ꓥ ꓐꓰ ꓕꓱ ꓐꓯ ꓡ ꓐꓰ ꓫꓵꓽ ꓠꓯ ꓥꓳ ꓡꓰ ꓮ ꓐꓲ ꓟ ꓡꓶ ꓠꓽ ꓠꓲ ꓥꓪ ꓠꓬ ꓞꓳ ꓔꓱꓹ ꓕꓲ ꓣꓳ ꓥ꓾ ꓥꓪ ꓠꓬ ꓮꓸ ꓫꓵ ꓦꓲ ꓠꓬꓲ ꓗꓪ ꓥ ꓟꓲ ꓮꓸ ꓫꓵ ꓕꓼ ꓖꓴ ꓥ ꓟꓲ ꓟꓽ ꓙꓳ ꓕꓲ ꓣꓳ ꓥ ꓐꓰ ꓢꓲ ꓕꓲ ꓐꓯ ꓖꓶ ꓢꓲ ꓢ ꓪꓴ-ꓢ ꓥ ꓟꓲ ꓥꓳ ꓠꓴ ꓠꓯ ꓖꓳ ꓕꓲ ꓣꓳ ꓠꓴ ꓠꓯ ꓠꓲꓹ ꓔꓱꓹ ꓠꓲꓹ ꓡꓰ ꓢꓴ ꓡ ꓛꓳ ꓥꓳ꓾ ꓦꓲ ꓠꓲꓹ ꓟꓽ ꓙꓳ ꓢꓴ ꓡ ꓛꓳ ꓥꓳ꓾ ꓥꓪ ꓢꓲ ꓔ ꓟ ꓑꓶꓸ ꓓꓴ ꓠꓴ ꓔꓯ ꓮꓸ ꓫꓵ ꓟꓽ ꓗꓷ ꓡꓰ ꓝꓲ ꓠꓹ ꓟ ꓥ꓾ ꓮꓸ ꓫꓵ ꓥ ꓟꓲ ꓚꓴꓷꓼ ꓠꓴ ꓔꓯ ꓗꓪ ꓟꓽ ꓟꓯꓻ ꓝꓲ ꓠꓹ ꓟ ꓐꓱ ꓶ ꓠꓴ ꓔꓯ ꓥꓪ ꓠꓽ ꓠꓲ ꓕꓱ ꓐꓰ ꓬꓲꓼ ꓠꓲꓹ ꓖꓶ ꓡꓳ ꓫꓵꓽ ꓥ ꓐꓯ ꓪꓴꓸ ꓔ꓿ ꓗꓷ ꓠꓯꓸ ꓧꓪꓸ ꓛꓲ ꓕꓽ ꓮ ꓐꓲ ꓟ ꓡꓶ ꓥ ꓟꓲ ꓥꓳ ꓡꓰ ꓮ-ꓐ-ꓡ-ꓦ ꓔꓯ ꓘꓴꓽ ꓔꓯ ꓡꓳ꓿ ꓮ-ꓐ-ꓡ-ꓦ ꓮ ꓡꓲ ꓔ ꓠꓬꓲ ꓠꓴ ꓥ ꓔꓯ ꓕꓲ ꓡꓰ ꓬꓰ꓾ ꓮ ꓡꓲ ꓔ ꓠꓬꓲ ꓠꓴ ꓡꓰ ꓥꓪ ꓠꓴ ꓔꓯ ꓚꓴꓷꓼ ꓗꓪ ꓓꓵꓽ ꓠ ꓠꓴ ꓡꓰ ꓮꓸ ꓫꓵ ꓕꓲ ꓡꓰ ꓬꓰ ꓥ꓾ ꓠꓴ ꓠꓯ ꓮꓸ ꓫꓵ ꓬꓰ ꓟꓽ ꓚꓰꓼ ꓡꓳ ꓫꓵꓽ ꓥꓳ ꓠꓴ ꓔꓯ ꓮꓸ ꓫꓵ ꓕꓲ ꓡꓰ ꓬꓰ ꓐꓰ ꓮ-ꓐ-ꓡ-ꓦ ꓔꓯ ꓐꓯ ꓖꓶ꓿ ꓪꓴꓸ ꓕꓽ ꓮ-ꓐ-ꓡ-ꓦ ꓠꓽ ꓠꓲ ꓳ ꓪ ꓔꓲꓳ ꓥꓪ ꓠꓽ ꓠꓲ ꓕꓱ ꓗꓪ ꓡ ꓕꓯ ꓥꓪ ꓬꓲ ꓢꓲ ꓟ ꓥꓪ ꓬꓲ ꓢꓲ ꓟ ꓕꓱ ꓟ ꓔꓯ ꓥꓪ ꓬꓲ ꓢꓲ ꓟ ꓥꓳ ꓐꓰ ꓐꓯ ꓕꓯ ꓠꓴ ꓪꓽ ꓠꓬ ꓑ ꓥ ꓔꓯ ꓢꓰꓼ ꓩꓴ ꓡ ꓟ ꓔꓯ ꓥꓪ ꓠꓯ ꓗꓳ ꓚꓱꓹ ꓠꓲ ꓥꓪ ꓠꓯ ꓕꓱ ꓡꓱ ꓐꓯ ꓦ ꓫꓵꓽ ꓥ ꓕꓱ ꓐꓯ ꓥꓳ ꓡꓰ꓿ ꓗꓸ ꓠꓯ ꓪꓴꓸ ꓡꓰ ꓐꓯ ꓕꓯ ꓪ ꓔꓲ ꓒ ꓥ ꓟꓲ ꓮ ꓐꓲ ꓟ ꓡꓶ ꓥ ꓟꓲ ꓢ-ꓣ ꓮ-ꓐ-ꓡ-ꓦ ꓬꓲ ꓔꓯ ꓡꓲ ꓖꓶ꓾ ꓬꓲ ꓢꓲ ꓟ ꓬꓲ ꓔꓯ ꓡꓲ ꓖꓶ꓿ ꓝꓮꓲ ꓖꓳ ꓟ ꓡꓰ ꓟꓽ ꓞꓲ ꓥꓳ ꓡꓰ ꓮ ꓣꓳ ꓚꓰ ꓮꓸ ꓠꓬꓲ ꓚꓰ ꓚꓳ ꓑꓸ ꓚꓳ ꓟ ꓥ ꓟꓲ ꓮ-ꓐ-ꓡ-ꓦ ꓔꓯ ꓖꓶ꓿ ꓟ ꓡꓰ ꓟꓽ ꓞꓲ ꓠꓴ ꓠꓯ ꓕꓱ ꓕꓲ ꓟꓴꓽ ꓗꓪ ꓠꓴ ꓔꓬ ꓠꓬꓲ ꓫꓵꓸ ꓕ ꓑꓳꓸ ꓠꓯ ꓔꓬ ꓖꓼ ꓥꓳ ꓠꓬꓹ ꓖꓼ ꓥꓳ ꓐꓰ ꓢꓲ ꓔꓯ ꓠꓬꓹ ꓖꓴ ꓥ ꓟꓲ ꓖꓼ꓿ ꓟ ꓡꓰ ꓟꓽ ꓞꓲ ꓥꓳ ꓡꓰ ꓮ-ꓐ-ꓡ-ꓦ ꓬꓲ ꓤ ꓟꓶ ꓢ-ꓣ ꓬꓲ ꓒꓲꓽ ꓟꓬ ꓞꓲꓽ ꓒꓴ ꓥ ꓟꓲ ꓕꓲ ꓔꓴ ꓫꓴ ꓘꓶꓻ ꓫꓴ ꓘꓶꓻ ꓡꓶ ꓖꓶ ꓥꓳ ꓡꓰ ꓬꓲ ꓒꓲꓽ ꓟꓬ ꓞꓲꓽ ꓒꓴ ꓥ ꓟꓲ ꓪꓴꓸ ꓡꓰ ꓖꓶ ꓫꓵꓽ ꓕꓲ ꓔꓴ ꓒꓯꓼ ꓖꓶ ꓟ ꓔꓯ ꓣꓱꓽ ꓡꓳꓸ ꓟꓳ ꓪ ꓓ꓿ ꓪꓴꓸ ꓕꓽ ꓕꓱ ꓗꓪ ꓐꓰ ꓕꓱ ꓕꓲ ꓚ ꓟꓲꓽ ꓗꓪ ꓐꓰ ꓣꓳ ꓮꓸ ꓫꓵ ꓫꓴ ꓟꓶ ꓓꓴ ꓕꓲ ꓟ ꓙꓳ ꓐꓯ ꓕꓽ ꓠꓽ ꓠꓲ ꓬꓲ ꓪꓴꓸ ꓕꓲ ꓘꓶꓽ ꓠꓽ ꓠꓲ ꓠꓲꓹ ꓔꓱꓹ ꓠꓲꓹ ꓓꓰ ꓢꓴ ꓐꓯ ꓥ ꓡꓰ ꓠꓲꓹ ꓔꓱꓹ ꓠꓲꓹ ꓓꓰ ꓢꓴ ꓥ ꓟ ꓔꓯ ꓣꓱꓽ ꓡꓳꓸ ꓟꓳ ꓪ ꓓ꓿ ꓕꓱ ꓟ ꓠꓲ ꓠꓬꓲ ꓞꓲ ꓕꓱ ꓥꓪ ꓝꓲꓸ ꓐꓰ ꓞꓳ ꓝꓲꓸ ꓗꓪ ꓡꓳꓸ ꓟꓳ ꓪ ꓓ꓿ ꓠꓲꓹ ꓔꓱꓹ ꓠꓲꓹ ꓓꓰ ꓢꓴ ꓪꓴ-ꓢ ꓬꓲ ꓔꓯ ꓠ ꓠꓬꓲ ꓡ ꓕꓯ ꓬꓲ ꓠꓲ ꓥꓳ ꓡꓰ ꓪꓴ-ꓢ ꓔꓯ ꓥꓪ ꓠꓲ ꓠꓲꓹ ꓔꓱꓹ ꓠꓲꓹ ꓓꓰ ꓢꓴ ꓥ ꓢꓲ ꓥ ꓥ ꓢꓲ ꓠꓲ ꓥꓪ ꓫꓵꓸ ꓟꓽ ꓛꓬ ꓛꓬ ꓥ ꓔꓯ ꓮ ꓡꓲ ꓢꓲ ꓠꓲ ꓕꓱ ꓐꓰ ꓝꓴꓲ ꓙꓳ ꓥ ꓐꓰ ꓕꓲ ꓐꓯ ꓐꓯ ꓥꓳ ꓡꓰ꓿ ꓖꓳ ꓡꓱ ꓥ ꓟꓲ ꓪꓴ-ꓢ ꓠꓬ ꓥꓳ ꓠꓴ ꓠꓲꓹ ꓔꓱꓹ ꓠꓲꓹ ꓓꓰ ꓢꓴ ꓥ ꓟ ꓔꓯ ꓬꓲ ꓥꓪ ꓢꓲ ꓡꓳ ꓐꓯ ꓕꓱ ꓗꓪ ꓡꓳꓸ ꓟꓳ ꓕꓯ ꓮ ꓐꓲ ꓟ ꓡꓶ ꓕꓲ ꓕꓲ ꓣꓳ ꓠꓽ ꓠꓲ ꓠꓲꓹ ꓔꓱꓹ ꓠꓲꓹ ꓓꓰ ꓢꓴ ꓥ ꓟ ꓔꓯ ꓣꓳ ꓡꓳꓸ ꓟꓳ ꓪ ꓓ꓿ ꓖꓳ ꓟ ꓑꓶꓸ ꓓꓴ ꓥꓳꓽ ꓙꓱ ꓕꓳ ꓶ 11 ꓕꓱ 3 ꓝꓲꓸ ꓕꓱ ꓗꓪ ꓮ ꓡꓲ ꓐꓯ ꓔ ꓐꓯ ꓕꓽ ꓠꓲ ꓠꓲꓹ ꓔꓱꓹ ꓢꓴ ꓔꓯ ꓙꓵꓻ ꓫꓬꓹ ꓟ ꓡꓰ ꓙ ꓖꓴ ꓧꓳꓽ ꓟꓳꓸ ꓖꓶˍ ꓥꓳ꓿ ꓗꓶꓸ ꓢꓴ ꓠꓽ ꓬꓲ ꓪꓽ ꓚꓲ ꓛꓬ ꓖꓳꓼ ꓠꓲꓹ ꓗꓪ ꓟꓶꓽ ꓬꓰˍ ꓥꓳ꓿ ꓥꓳ ꓡꓰ ꓕꓱ ꓗꓪ ꓐꓰ ꓣꓳ ꓟꓳꓸ ꓪ ꓕꓽ ꓠꓲꓹ ꓔꓱꓹ ꓠꓲꓹ ꓓꓴ ꓢꓴ ꓔꓯ ꓠꓽ ꓠꓲ ꓪꓴ-ꓢ ꓠꓲ ꓧꓳꓽ ꓪꓴ-ꓢ ꓠꓲ ꓙ ꓖꓴ ꓧꓳꓽ ꓟꓳꓸ ꓖꓶˍ ꓙꓳ꓿ ꓟ ꓑꓶꓸ ꓓꓴ ꓮ ꓐꓲ ꓟ ꓡꓶ ꓬꓲ ꓠꓽ ꓠꓲ ꓠꓲꓹ ꓔꓱꓹ ꓠꓲꓹ ꓓꓴ ꓢꓴ ꓥ ꓟ ꓑꓶꓸ ꓓꓴ ꓬꓲ ꓠꓲ ꓝꓴꓲ ꓠꓯꓸ ꓗꓪ ꓟꓽ ꓓꓵꓽ ꓬꓰ ꓠꓹ ꓟ ꓐꓱ ꓶ ꓥꓳ ꓡꓰ ꓪꓴ-ꓢ ꓬꓲ ꓔꓯ ꓖꓴ ꓟꓳꓸ ꓖꓶˍ ꓟ ꓬꓲꓼ ꓠꓲꓹ ꓖꓶˍ ꓟ ꓔꓯ ꓣꓳ ꓡꓳꓸ ꓟꓳ ꓪ ꓓ꓿ ꓖꓳ ꓟ ꓑꓶꓸ ꓓꓴ ꓠꓲꓹ ꓟꓲ ꓣꓳ ꓥ ꓟꓲ ꓠꓲꓹ ꓔꓱꓹ ꓠꓲꓹ ꓓꓰ ꓢꓴ ꓬꓰ ꓠ ꓔ ꓟ ꓔꓯ ꓣꓳ ꓡꓳꓸ ꓟꓳ ꓪ ꓓ ꓥꓳ ꓡꓰ꓿ ꓠꓬꓲ ꓡꓱ ꓕꓳ ꓶ 2 ꓕꓱ 17 ꓝꓲꓸ꓾ ꓠꓬꓲ ꓡꓱ ꓕꓳ ꓶ 2 ꓕꓱ 17 ꓝꓲꓸ ꓗꓪ ꓮ ꓡꓲ ꓐꓯˍ ꓐꓯ ꓕꓽ ꓠꓲ ꓠꓴ ꓪꓽ ꓠꓬ ꓙꓳ ꓠꓲꓹ ꓔꓱꓹ ꓠꓲꓹ ꓓꓰꓽˍ ꓟ ꓠꓲꓹ ꓟ ꓡꓰ ꓪꓴ-ꓢ ꓟꓲꓽ ꓙꓬ ꓗꓪ ꓔꓱꓹ ꓘꓶꓽ ꓫꓸ ꓕꓱ ꓠꓹ ꓟ ꓧꓪꓸ ꓛꓲ ꓠ ꓔ ꓡꓳ ꓐꓰ ꓟꓸ ꓔ ꓥꓳ ꓡꓰ ꓙꓳ꓿ ꓠꓬꓲ ꓡꓱ ꓕꓳ ꓶ 2 ꓕꓱ 17 ꓝꓲꓸ ꓗꓪ ꓡꓰ ꓐꓯ ꓟꓸ ꓖꓶ ꓔ ꓡꓳ꓿ ꓝꓮꓲ ꓠꓬ ꓠꓬꓲ ꓡꓱ ꓕꓳ ꓶ 1 ꓕꓱ 12 ꓝꓲꓸ꓾ ꓠꓬꓲ ꓡꓱ 1 ꓕꓱ 12 ꓝꓲꓸ ꓗꓪ ꓥ ꓟꓲ ꓠꓲꓹ ꓔꓱꓹ ꓠꓲꓹ ꓓꓰꓽˍ ꓟ ꓠꓯꓸ ꓗꓪ ꓣꓳ ꓠꓬ ꓕꓲ ꓣꓳ ꓞꓳ ꓕꓲ ꓣꓳ ꓙ ꓡꓯꓽ ꓘꓳ ꓟꓶ ꓡꓰ ꓝꓲ ꓐꓰ ꓕꓲ ꓟꓸ ꓖꓶ ꓔ ꓡꓳ ꓥꓳ ꓡꓰ꓿ ꓝꓮꓲ ꓕꓲ ꓟ ꓡꓰ ꓟꓽ ꓞꓲ ꓕꓲ-ꓔꓳ ꓕꓳ ꓶ 2 ꓕꓱ 7 ꓝꓲꓸ ꓗꓪ ꓥ ꓟꓲ ꓣꓳ ꓠꓬ ꓥꓳ ꓡꓰ ꓣꓳ ꓦ ꓡꓱ ꓢꓴ ꓪꓴ-ꓢ ꓔꓯ ꓙꓵꓻ ꓢꓴ ꓠꓽ ꓠꓲ ꓥꓳ ꓡꓰ ꓠꓲꓹ ꓔꓱꓹ ꓠꓲꓹ ꓓꓰꓽˍ ꓟ ꓕꓱ ꓟ ꓢꓴ ꓔꓯ ꓬꓲꓻ ꓟꓳꓸ ꓖꓶ ꓠ ꓗꓹ ꓡꓳ ꓐꓰ ꓔꓯ ꓐꓰ ꓟꓸ ꓖꓶ ꓔ ꓡꓳ꓿ ꓝꓮꓲ ꓠꓲꓹ ꓔꓱꓹ ꓠꓲꓹ ꓓꓰꓽˍ ꓟ ꓕꓱ ꓟ ꓠꓬ ꓮꓸ ꓫꓵ ꓗꓪ ꓮꓸ ꓫꓵ ꓕꓲ ꓖ ꓗꓪ ꓟꓳꓻ ꓢ ꓐꓯ ꓕꓽ ꓠꓲ ꓗꓳꓸ ꓢ ꓗꓳ ꓑꓳ ꓬꓲ ꓚꓰ ꓬꓲ ꓪꓴꓸ ꓕꓳ 26 ꓕꓱ 1 ꓝꓲꓸ ꓗꓪ ꓐꓰ 11 ꓝꓲꓸ ꓗꓪ ꓥ ꓟꓲ ꓡꓳꓸ ꓟꓳ ꓪ ꓓꓻ꓿ ꓮ ꓐꓲ ꓟ ꓡꓶ ꓕꓱ ꓕꓲ ꓣꓳ ꓔꓲ ꓥꓳ ꓖꓳ ꓡꓱ ꓥ ꓟꓲ ꓕꓱ ꓗꓪ ꓖꓳ ꓗꓪ ꓠꓽ ꓠꓲ ꓮ-ꓐ-ꓡ-ꓦ ꓟꓽ ꓥ꓿ ꓮ-ꓐ-ꓡ-ꓦ ꓬꓲ ꓤ ꓬꓲ-ꓢ꓾ ꓮ-ꓐ-ꓡ-ꓦ ꓬꓲ ꓤ ꓬꓲ-ꓢ ꓥ ꓟꓲ ꓥꓳ ꓡꓰ ꓖꓪ ꓖꓲ-ꓣ ꓬꓲ ꓪꓽ ꓡꓳ ꓒꓱ ꓗꓪ ꓩꓲ-ꓡꓲ-ꓫꓲ ꓟꓴꓽ ꓗꓪ ꓙꓰ ꓕꓽ ꓮ-ꓐ-ꓡ-ꓦ ꓬꓲ ꓤ ꓬꓲ-ꓢ ꓥ ꓟꓲ ꓬꓲ ꓤ ꓟꓶ ꓤ ꓐꓱ ꓘꓹ ꓥ ꓟꓲ ꓬꓲ ꓠꓲ ꓟ ꓥ ꓡꓳ ꓐꓰ ꓕꓱ ꓡꓱ ꓐꓰ ꓗꓷ ꓟ ꓔꓯ ꓡꓳꓸ ꓟꓳ ꓪ ꓓꓻ꓿ ꓗꓷ ꓟ ꓑꓶꓸ ꓓꓴ ꓖꓳ ꓕꓯ ꓠꓯ ꓪ ꓔꓲ ꓒ ꓠꓯ ꓟꓽ ꓢꓷꓸ ꓢꓲ ꓠꓲ ꓥꓳ ꓡꓰ ꓗꓪ ꓮ ꓟꓴ ꓟꓴ ꓗꓪ ꓠꓬꓹ ꓕꓽ ꓕꓲ ꓠꓲ ꓙꓳ ꓕꓽ ꓬꓲ-ꓢ ꓬꓲ ꓠꓯ ꓬꓲ ꓢꓲ ꓟ ꓔꓯ ꓕꓱ ꓐꓰ ꓢꓳꓸ ꓡꓯꓽ ꓘꓳ ꓔꓬ ꓫꓵꓽ ꓔꓯ ꓪ ꓔꓲ ꓒ ꓬꓲ ꓟꓳꓻ ꓐꓷ ꓮ ꓐꓲ ꓟ ꓡꓶ ꓕꓲ ꓕꓲ ꓣꓳ ꓟ ꓪ ꓟ ꓑꓶꓸ ꓓꓴ ꓬꓲ ꓥ ꓟꓲ ꓘꓴ ꓔꓯ ꓢꓲ ꓠꓬꓲ ꓞꓹ ꓘꓴ ꓔꓯ ꓡ ꓢꓲ ꓬꓲ ꓢꓳ ꓮ ꓡꓲ ꓔ ꓠꓬꓲ ꓠꓴ ꓠꓴ ꓬꓲ ꓢꓲ ꓟ ꓔꓯ ꓮ ꓡꓲ ꓔ ꓠꓴ ꓕꓱ ꓟ ꓠꓴ ꓬꓲ ꓢꓲ ꓟ ꓥ ꓐꓷ ꓡꓯ ꓠꓴ ꓮ ꓬꓲ ꓢꓲ ꓠꓴ ꓕꓲ ꓡꓰ ꓐꓯ ꓥ ꓬꓲ ꓢꓲ ꓠꓴ ꓠꓬꓲ ꓟ ꓢꓲ ꓥ ꓐꓯ ꓥ꓿ ꓮ ꓧꓪ ꓥꓳ ꓠꓴ ꓟꓴ ꓗꓪ ꓐꓰ ꓕꓲ ꓣꓳ ꓣꓳ ꓠꓬꓲ ꓠꓴ ꓬꓲ ꓢꓲ ꓟ ꓔꓯ ꓛꓬ ꓡꓰ ꓕꓯ ꓝꓴꓲ ꓠꓽ ꓠꓲ ꓥꓳ ꓠꓴ ꓔꓯ ꓟꓯꓼ ꓡ ꓥ꓾ ꓪꓴ-ꓢ ꓠꓲ ꓥꓳ ꓠꓴ ꓔꓯ ꓟꓸ ꓙꓽ ꓡ ꓥ ꓐꓰ ꓬꓲ-ꓢ ꓔꓯ ꓥ ꓟꓲ ꓕꓲ ꓐꓯ ꓟꓸ ꓖꓶ ꓟ ꓔꓯ ꓡꓳꓸ ꓟꓴ ꓓ꓿ ꓕꓱ ꓟ ꓔꓯ ꓣꓳ ꓡꓳꓸ ꓕꓯ ꓥꓳ ꓡꓰ ꓮ-ꓐ-ꓡ-ꓦ ꓬꓲ ꓕꓲ ꓤꓶꓻ ꓗꓪ ꓐꓰ ꓬꓲ-ꓢ ꓕꓲ ꓤꓶꓻ ꓗꓪ ꓛꓲ ꓥ ꓟꓲ ꓮ ꓐꓶ ꓮ ꓐꓲ ꓟ ꓡꓶ ꓕꓲ ꓕꓲ ꓣꓳ ꓠꓽ ꓠꓲ ꓠꓲ ꓔꓱꓹ ꓠꓲ ꓓꓰꓽ ꓢꓴ ꓔꓯ ꓣꓳ ꓡꓳꓸ ꓟꓴ ꓪ ꓓꓻ ꓥ ꓐꓰ ꓐꓯ ꓠꓲꓹ ꓫꓵ꓿ ꓝꓮꓲ ꓕꓲ ꓫꓵꓽ ꓠꓽ ꓠꓲ ꓮ ꓐꓲ ꓟ ꓡꓶ ꓕꓲ ꓕꓲ ꓣꓳ ꓗꓪ ꓐꓰ ꓣꓳ ꓮꓸ ꓫꓵ ꓞꓳ ꓟꓶ ꓓꓴ ꓕꓲ ꓫꓵꓽ ꓙꓳ ꓒꓯꓹ ꓬꓰ ꓢꓴ ꓐꓯ ꓥꓳ ꓡꓰ ꓥꓪ ꓠꓽ ꓠꓲ ꓦꓲ ꓠꓲꓹ ꓗꓪ ꓕꓼ ꓓꓴ ꓟꓽ ꓙꓳ ꓢꓴ ꓥ ꓐꓯ ꓓꓴ꓿ ꓮ ꓐꓲ ꓟ ꓡꓶ ꓕꓲ ꓕꓲ ꓣꓳ ꓠꓽ ꓠꓲ ꓦꓲ ꓠꓲꓹ ꓗꓪ ꓕꓼ ꓓꓴ ꓟꓽ ꓙꓳ ꓢꓴ ꓐꓯ ꓥ꓿ 20 ꓕꓱ 5 ꓝꓲꓸ ꓗꓪ ꓐꓯ ꓔ ꓟ ꓐꓯ ꓘꓶ ꓥ ꓡꓳ꓿ ꓪ ꓑꓶꓸ ꓓꓴ ꓣꓳ ꓬꓳ-ꓦ ꯊꓳ ꓶ 8 ꓕꓱ 9 ꓝꓲꓸ ꓕꓱ ꓗꓪ ꓡꓰ ꓐꓯ ꓔ ꓐꓯ ꓕꓯ ꓠꓲ ꓐꓯ ꓘꓶ ꓕꓱ ꓟ ꓬꓲ ꓪꓽ ꓑ ꓙꓽ ꓗꓷ ꓠꓬ ꓞꓲꓼ ꓪꓴꓽ ꓢꓴ ꓐꓰ ꓪꓴꓸ ꓔꓴ ꓢꓲ ꓬꓲ ꓕꓲ ꓣꓳ ꓗꓸ ꓠꓯꓸ ꓕꓲ ꓣꓳ ꓓꓳ ꓙꓰˍ ꓡꓳ꓿ ꓬꓰ-ꓢꓴ ꓕꓲ ꓣꓳˍ ꓡꓰ ꓙꓰ ꓡꓰ ꓢꓲ ꓤ ꓟꓶ ꓤ ꓟꓲ ꓖꓳ ꓗꓪ ꓔꓬ ꓫꓵꓽ ꓡꓳ꓿ ꓕꓱ ꓟ ꓠꓬ ꓫꓵꓽ ꓚ ꓟꓲꓽ ꓕꓲ ꓟ ꓥ ꓐꓰ ꓠꓬ ꓚꓴꓲ ꓬꓰ ꓟ ꓤ ꓟꓶ ꓤ ꓕꓲ ꓣꓳ ꓥꓳ ꓡꓰ꓿ ꓪꓴꓸ ꓕꓯ ꓬꓲ ꓪꓽ ꓒ-ꓡꓲ-ꓢꓷ ꓐꓴ ꓬꓲ ꓪꓽ ꓕꓲ ꓒ ꓐꓴ ꓡꓰ ꓥꓳ ꓡꓰ ꓤ ꓟꓶ ꓤ ꓚꓴꓲ ꓬꓰ ꓔꓬ ꓟ ꓤ ꓟꓶ ꓤ ꓕꓲ ꓕꓲ ꓣꓳ ꓔꓯ ꓧꓳꓽ ꓔꓬ ꓡ ꓢꓲ ꓒꓽ ꓬꓰ-ꓢꓴ ꓔꓯ ꓪ ꓮ ꓠꓱ ꓟ ꓘꓶꓽ ꓫꓵꓽ ꓡꓳ ꓗꓪ ꓞꓳ ꓐꓳ ꓕꓯ ꓠꓯ ꓕꓱ ꓟ ꓔꓯ ꓠꓯ ꓖꓸ ꓛꓲ ꓡꓳ ꓢꓰꓼ ꓠ ꓗꓹ ꓥ ꓐꓯˍ ꓥꓳ ꓡꓰ꓿ ꓪ ꓑꓶꓸ ꓓꓴ ꓢꓲ ꓒꓽ ꓬꓰ-ꓢꓴ ꓟꓲ ꓛꓬ ꓗꓪ ꓟꓳ-ꓢꓷ ꓕꓳ ꓐꓳ ꓕꓯ ꓥꓳ ꓡꓰ ꓝꓴꓲ ꓙꓳ ꓢꓴ ꓝꓴꓲ ꓟꓽ ꓙꓳ ꓢꓴ ꓬꓲ ꓪꓴꓸ ꓕꓲ ꓣꓳ ꓧꓶꓸ ꓕꓯ ꓡꓳ ꓢꓰꓼ ꓕꓲ ꓐꓯ ꓪꓴꓸ ꓟ ꓑꓶꓸ ꓓꓴ ꓪꓴꓸ ꓗꓪ ꓬꓲ ꓪꓽ ꓠꓬ ꓮ ꓡꓲ ꓬꓰ ꓐꓯ ꓕꓯ ꓕꓲ ꓣꓳ ꓗꓸ ꓠꓬꓲ ꓕꓲ ꓣꓳ ꓕꓲ ꓐꓰ ꓓꓳ ꓬꓰ ꓐꓯ ꓥ꓿ ꓕꓱ ꓟ ꓔꓯ ꓮꓸ ꓫꓵ ꓟꓳ ꓪ ꓓꓻ ꓐꓯ ꓕꓯ ꓬꓲ ꓪꓽ ꓠꓯꓸ ꓗꓪ ꓦꓲ ꓠꓲꓹ ꓙꓳˍ ꓟ ꓑꓶꓸ ꓓꓴ ꓬꓲ ꓪꓽ ꓠꓯ ꓝꓴꓲ ꓙꓳ ꓢꓴ ꓥ ꓐꓰ ꓬꓲ ꓪꓽ ꓚꓲ ꓛꓬ ꓠꓯꓸ ꓗꓪ ꓥꓪ ꓠꓯ ꓝꓴꓲ ꓙꓳ ꓢꓴ ꓥꓳ ꓐꓰ ꓢꓲ ꓠꓲ ꓥꓳ ꓡꓰ ꓦꓲ ꓠꓲꓹ ꓙꓳˍ ꓟ ꓗꓪ ꓐꓰ ꓦꓲ ꓠꓲꓹ ꓗꓪ ꓐꓰ ꓬꓲ ꓪꓽ ꓠꓯ ꓕꓲ ꓣꓳ ꓗꓸ ꓠꓯꓸ ꓕꓲ ꓣꓳ ꓡꓱ ꓢꓲ ꓠꓲ ꓤ ꓟꓶ ꓤ ꓕꓱ ꓔꓯ ꓟꓽ ꓢꓰꓼ ꓗꓷ ꓟ ꓔꓯ ꓣꓳ ꓡꓳꓸ ꓟꓳ ꓪ ꓓꓻ꓿ ꓖꓳ ꓟ ꓑꓶꓸ ꓓꓴ 1 ꓒꓲ-ꓕꓱ ꓕꓳ ꓶ 3 ꓕꓱ 16 ꓝꓲꓸ ꓗꓪ ꓥ ꓟꓲ ꓮ ꓡꓲ ꓕꓲ ꓫꓵꓽ ꓐꓯ ꓦ ꓐꓯ ꓕꓯ ꓠꓽ ꓠꓲ 1 ꓒꓲ-ꓕꓱ ꓕꓳ ꓶ 3 ꓕꓱ 16 ꓝꓲꓸ ꓕꓲ ꓗꓪ ꓕꓲ ꓡꓰ ꓐꓯ ꓔ ꓥꓳ ꓡꓰ꓿ ꓙꓲ-ꓢꓴ ꓠꓯꓸꓼ ꓗꓪ ꓠꓴ ꓪꓽ ꓙꓲˍ ꓟ ꓞꓳ ꓙꓳˍ ꓟ ꓔꓯ ꓮꓽ ꓔꓳ ꓪ ꓕꓱ ꓢꓲ ꓚꓬ ꓡꓯꓼ ꓢꓴ ꓔꓯ ꓫꓸ ꓔꓳ ꓡꓰ ꓝꓲ ꓠꓹ ꓟ ꓠꓴ ꓪꓽ ꓠꓬ ꓮꓸ ꓫꓵ ꓗꓪˍ ꓟꓲ ꓙꓲˍ ꓟ ꓦꓲ ꓠꓲꓹ ꓙꓳ ꓠꓬꓲˍ ꓡꓳ ꓐꓯˍ ꓥ꓿ ꓕꓱ ꓗꓪ ꓥ ꓟꓲ ꓣꓳ ꓟꓸ ꓖꓶ ꓔ ꓟ ꓠꓽ ꓠꓲ ꓣꓳ ꓠꓽ ꓠꓲ ꓮꓸ ꓫꓵ ꓗꓪ ꓥ ꓟꓲ ꓙꓲˍ ꓟ ꓦꓲ ꓠꓲ ꓒꓯꓽ ꓦꓲ ꓗꓪ ꓟ ꓠꓲꓹ ꓟ ꓦꓲ ꓠꓲ ꓕꓱ ꓟ ꓙꓳ ꓠ ꓔ ꓥ ꓐꓰ ꓐꓯˍ ꓥꓳ ꓡꓰ꓿ ꓝꓮꓲ ꓝꓲ ꓓꓴ ꓒꓳ-ꓡꓳ ꓥ ꓟꓲ ꓝꓲ ꓓꓴ ꓕꓳ 24 ꓕꓱ 16 ꓝꓲ꓾ ꓝꓲ ꓓꓴ ꓕꓳ 24 ꓕꓱ 16 ꓝꓲ ꓗꓪ ꓝꓲ ꓓꓴ ꓒꓳ-ꓡꓳ ꓥ ꓟꓲ ꓥꓳ ꓡꓰ ꓥꓪ ꓠꓽ ꓠꓲ ꓪꓴ-ꓢ ꓟꓲꓽ ꓙꓬ ꓗꓪ ꓙꓳ ꓓꓰ ꓖꓴ ꓟꓽ ꓙꓳˍ ꓟ ꓦꓲ ꓠꓲ ꓙꓳ ꓠꓹ ꓟ ꓐꓱ ꓶ ꓕꓲ ꓠꓲ ꓕꓲ ꓠꓲ ꓥꓪ ꓠꓯ ꓢꓯꓼ ꓕꓴ ꓔꓬ ꓐꓰ ꓙꓳ꓾ ꓥꓪ ꓠꓯ ꓢꓯꓼ ꓕꓴ ꓔꓬ꓿ ꓥꓪ ꓑꓶꓸ ꓓꓴ ꓙꓳ ꓥ ꓟꓲ ꓦꓲ ꓠꓲ ꓗꓪ ꓙꓲˍ ꓟ ꓕꓲ ꓚꓱꓹ ꓗꓪ ꓙꓲˍ ꓟ ꓦꓲ ꓠꓲ ꓗꓪ ꓙꓳ ꓠꓽ ꓠꓲ ꓕꓼ ꓓꓴ ꓟꓽ ꓙꓳ ꓢꓴ ꓒꓬꓱꓼ ꓡ ꓠꓹ ꓟ ꓐꓱ ꓶ ꓠꓽ ꓠꓲ ꓢꓯꓼ ꓕꓴ ꓠ ꓔ ꓥ ꓐꓰ ꓢꓯꓼ ꓖꓶ ꓡꓯꓽ ꓘꓳ ꓠꓲꓹ ꓫꓵˍ ꓡꓳ꓿ ꓝꓮꓲ ꓕꓲ ꓘꓶꓽ ꓠꓽ ꓠꓲ 1 ꓕꓲ-ꓟꓳ-ꓕꓲ-ꓪꓴ ꓕꓳ ꓶ 1 ꓕꓱ 19 ꓝꓲ꓾ 1 ꓕꓲ-ꓟꓳ-ꓕꓲ-ꓪꓴ 1 ꓕꓱ 19 ꓝꓲ ꓗꓪ ꓮ ꓡꓲ ꓐꓯ ꓔ ꓐꓯ ꓕꓽ ꓠꓲ ꓙꓲˍ ꓟ ꓦꓲ ꓠꓲ ꓔꓯ ꓬꓲ ꓜꓲ ꓐꓰ ꓣꓴ ꓔ ꓐꓰ ꓐꓳ ꓔ ꓥꓳ ꓡꓰ꓿ ꓙꓲˍ ꓟ ꓦꓲ ꓠꓲ ꓔꓯ ꓬꓲ ꓜꓲ ꓐꓰ ꓣꓴ ꓔ ꓥꓪ ꓑꓶꓸ ꓓꓴ ꓙꓳ ꓠꓽ ꓠꓲ ꓥꓳ ꓡꓰ ꓣꓳ ꓠꓯꓸ ꓗꓪ ꓙꓳˍ ꓟ ꓙꓲˍ ꓟ ꓦꓲ ꓠꓲ ꓕꓱ ꓟ ꓔꓯ ꓟꓽ ꓟꓶ ꓬꓰ ꓠꓹ ꓟ ꓐꓱ ꓶ ꓢꓯꓼ ꓕꓴ ꓠꓹ ꓟ ꓐꓱ ꓶ ꓬꓲ ꓜꓲ ꓐꓰ ꓠꓲꓹ ꓟ ꓗꓴ ꓠꓯꓸ ꓗꓪ ꓣꓴ ꓗꓷ ꓔ ꓠ ꓔ ꓡꓳ꓿ ꓝꓮꓲ ꓕꓲ ꓘꓶꓽ ꓮ ꓐꓲ ꓟ ꓡꓳ ꓗꓪ ꓐꓰ ꓣꓳ ꓢꓴ ꓢꓴ ꓟꓶ ꓓꓴ ꓮꓸ ꓫꓵ ꓕꓲ ꓫꓵ ꓙꓳˍ ꓐꓯ ꓕꓽ ꓠꓲ ꓪꓴ-ꓢ ꓔꓯ ꓙꓳ ꓒꓴꓽ ꓢꓴ ꓥ ꓟ ꓔꓯ ꓡꓳꓸ ꓟꓳ ꓪ ꓓꓻ꓿ ꓕꓱ ꓟ ꓠꓬꓲ ꓚꓰ ꓬꓲ ꓪꓴꓸ ꓕꓳ ꓶ 20 ꓕꓱ 11 ꓝꓲꓸ ꓗꓪ ꓡꓳꓸ ꓟꓳ ꓪ ꓓꓻ ꓡꓳ꓿ ꓥꓳ ꓡꓰ ꓪꓴꓸ ꓗꓪ ꓮ ꓡꓲ ꓐꓯ ꓦ ꓐꓯ ꓕꓽ ꓠꓽ ꓠꓲ ꓕꓱ ꓗꓪ ꓕꓱ ꓡꓰ ꓐꓯˍ ꓥꓳ ꓡꓰ꓿ ꓠꓴ ꓮꓸ ꓫꓵ ꓑꓶꓸ ꓓꓴ ꓕꓱ ꓡꓱ ꓬꓰˍ ꓡ ꓐꓯˍ ꓡꓳ꓿ ꓖꓳ ꓡꓱ ꓠꓬ ꓮ-ꓐ-ꓡ-ꓦ ꓡꓰ ꓬꓲ ꓔꓯ ꓕꓱ ꓕꓲ ꓟꓴꓽ ꓗꓪ ꓪꓴ-ꓢ ꓔꓯ ꓙꓳ ꓒꓴꓽ ꓢꓴ ꓟꓽ ꓙꓳˍ ꓠꓬꓲ ꓥꓪ ꓤ ꓟꓶ ꓑꓶꓸ ꓓꓴ ꓬꓲ ꓪꓽ ꓥꓪ ꓔꓯ ꓢꓰꓼ ꓡ ꓟ ꓟꓽ ꓢꓷꓸ ꓐꓰ ꓥꓪ ꓓꓴꓽ ꓙꓽ ꓢꓲ ꓕꓱ ꓡꓱ ꓬꓰ ꓗꓷꓳ꓿ ꓥꓳ ꓡꓰ ꓕꓱ ꓗꓪ ꓣꓳ ꓡꓳꓸ ꓟꓳ ꓕꓯ ꓮ-ꓐ-ꓡ-ꓦ ꓠꓽ ꓠꓲ ꓥꓳ ꓡꓰ ꓖꓳ ꓕꓲ ꓟꓴꓽ ꓗꓪ ꓠꓯ ꓪꓴ-ꓢ ꓔꓯ ꓙꓳ ꓒꓴꓽ ꓢꓴ ꓕꓲ ꓣꓳˍ ꓟꓲ ꓟꓽ ꓙꓳˍ ꓟ ꓑꓶꓸ ꓓꓴ ꓐꓯˍ ꓥꓳ ꓡꓰ꓿ ꓳ ꓟ ꓑꓶꓸ ꓓꓴ ꓮ-ꓐꓲ-ꓟ-ꓡꓶ ꓕꓲ ꓣꓳ ꓠꓽ ꓠꓲ ꓮꓸ ꓫꓵ ꓡ ꓞꓳ ꓥ ꓟ ꓔꓯ ꓣꓳ ꓡꓳꓸ ꓟꓳ ꓪ ꓓꓻ ꓐꓯ ꓕꓯ ꓠꓽ ꓠꓲ ꓬꓲ ꓠꓽ ꓠꓲ ꓪꓴ-ꓢ ꓔꓯ ꓙꓳ ꓒꓴꓽ ꓢꓴ ꓕꓲ ꓣꓳ ꓙꓳˍ ꓟ ꓔꓯ ꓣꓳ ꓡꓳꓸ ꓟꓳ ꓪ ꓓꓻ ꓡꓳ꓿ ꓖꓳ ꓟ ꓑꓶꓸ ꓓꓴ ꓮ-ꓐꓲ-ꓟ-ꓡꓶ ꓕꓲ ꓣꓳ ꓠꓽ ꓠꓲ ꓥꓳ ꓡꓰ ꓪꓴ-ꓢ ꓔꓯ ꓙꓳ ꓒꓴꓽ ꓢꓴ ꓥ ꓟ ꓡꓰ ꓐꓰ ꓠꓬꓲꓸ ꓟꓲ ꓣꓳ ꓠꓯꓸ ꓗꓪ ꓣꓳ ꓥ ꓟꓲ ꓪꓴ-ꓢ ꓔꓯ ꓙꓳ ꓒꓴꓽ ꓠ ꓗꓹ ꓟ ꓔꓯ ꓣꓳ ꓡꓳꓸ ꓟꓳ ꓪ ꓓꓻ ꓡꓳ꓿ ꓥꓳꓽ ꓙꓱ ꓕꓳ ꓶ 1 ꓕꓱ 7 ꓝꓲꓸ꓾ ꓥꓳꓽ ꓙꓱ ꓕꓳ ꓶ 1 ꓕꓱ 7 ꓝꓲꓸ ꓗꓪ ꓕꓲ ꓗꓪ ꓕꓱ ꓡꓱ ꓐꓯ ꓔ ꓥꓳ ꓡꓰ꓿ ꓬꓲ ꓧꓳꓽ ꓧꓪꓽ ꓔꓯ ꓙꓳ ꓒꓴꓽˍ ꓟ ꓠꓬ ꓢꓷꓸ ꓠꓲꓹ ꓬꓲ ꓪꓴꓸ ꓔꓴˍ ꓟ ꓥ ꓡꓳ꓿ ꓖꓳ ꓡꓱ ꓥ ꓟꓲ ꓞꓳ ꓙꓲꓽ ꓐꓴ ꓠꓽ ꓙꓽ ꓗꓴꓸ ꓠꓲꓹ ꓔꓯ ꓟꓳꓻ ꓟꓽ ꓟꓴ ꓟꓸ ꓘꓶꓽ ꓔꓯ ꓟꓲꓽ ꓟꓽ ꓘꓳ ꓣꓳ꓿ ꓥꓳ ꓡꓰ ꓣꓳ ꓬꓲ ꓧꓳꓽ ꓪ ꓔꓯ ꓙꓳ ꓒꓴ ꓠ ꓗꓹ꓾ ꓪꓴ-ꓢ ꓔꓯ ꓙꓳ ꓒꓴ ꓠ ꓗꓹ꓾ ꓪꓴ-ꓢ ꓔꓯ ꓙꓳ ꓒꓴˍ ꓟ ꓠꓯ ꓥꓳ ꓡꓰ ꓣꓳ ꓢꓷꓸ ꓠꓲ ꓬꓲ ꓪꓴꓸ ꓔꓴˍ ꓟ ꓥ ꓡꓳ ꓐꓰ ꓟꓸ ꓖꓶ ꓔ ꓡꓳ꓿ ꓝꓮꓲ ꓠꓬ ꓟꓴꓽ ꓖꓪ ꓕꓳ ꓶ 33 ꓕꓱ 8 ꓝꓲꓸ꓾ ꓟꓴꓽ ꓖꓪ ꓕꓳ ꓶ 33 ꓕꓱ 8 ꓝꓲꓸ ꓗꓪ ꓥ ꓟꓲ ꓮ ꓡꓲ ꓐꓯ ꓔ ꓐꓯ ꓠꓬꓲ ꓕꓲ ꓟꓲ ꓠꓯ ꓡꓱꓸꓼ ꓬꓲ ꓧꓳꓽ ꓧꓪ ꓔꓯ ꓙꓳ ꓒꓴ ꓝꓲ ꓕꓲ ꓐꓯ ꓦ ꓥꓳ ꓡꓰ꓿ ꓕꓲ ꓟꓲ ꓠꓯ ꓡꓱꓸꓼ ꓬꓲ ꓧꓳꓽ ꓔꓯ ꓙꓳ ꓒꓴ ꓝꓲ ꓠꓲꓹ ꓟꓲ ꓠꓴ ꓐꓰ ꓥꓪ ꓕꓲ ꓟꓲ ꓠꓯ ꓡꓱꓸꓼ ꓗꓪ ꓔꓯ ꓢꓲ ꓡ ꓞꓳ ꓮꓽ ꓙꓵ ꓠꓲ ꓬꓲ ꓧꓳꓽ ꓔꓯ ꓙꓳ ꓒꓴ ꓠ ꓗꓹ ꓥ ꓐꓰ ꓐꓯ ꓠꓲꓹ ꓫꓵˍ ꓡꓳ꓿ ꓝꓮꓲ ꓠꓬꓲ ꓣꓳ ꓕꓲ ꓣꓳ ꓗꓪ ꓐꓰ ꓣꓳ ꓢꓴ ꓙ ꓡꓯꓽ ꓘꓳ ꓠꓲꓹ ꓫꓵˍ ꓟ ꓠꓽ ꓠꓲ ꓖꓶ ꓓꓰ ꓣꓳ ꓬꓲ ꓤ ꓮ-ꓐꓲ-ꓟ-ꓡꓶ ꓕꓲ ꓕꓲ ꓣꓳ ꓔꓯ ꓟꓳꓸ ꓣꓳ ꓕꓲ ꓠꓲ ꓘꓶꓽ ꓤ ꓕꓱ ꓐꓰ ꓚꓬ ꓘꓪ ꓔꓴ ꓠꓲ ꓓꓴ ꓬꓲ ꓢꓲ ꓡꓯ ꓥꓳ꓿ ꓕꓲ ꓟ ꓠꓽ ꓠꓲ ꓐꓯ ꓟꓴ ꓫꓬꓹ ꓒ ꓕꓳ 9 ꓕꓱ 1 ꓝꓲꓸ ꓗꓪ ꓐꓰ 56 ꓝꓲꓸ ꓟ ꓥ ꓡꓳ꓿ ꓐꓯ ꓟꓴ ꓫꓬꓹ ꓒ ꓕꓳ 9 ꓕꓱ 1 ꓝꓲꓸ ꓗꓪ ꓐꓰ 56 ꓝꓲꓸ ꓕꓱ ꓗꓪ ꓠꓽ ꓠꓲ ꓮ-ꓐꓲ-ꓟ-ꓡꓶ ꓕꓱ ꓟ ꓖꓶ ꓪ ꓔꓲꓸ ꓓꓰ ꓥꓳ ꓡꓰ ꓮ-ꓐꓲ-ꓟ-ꓡꓶ ꓥꓳ꓿ ꓕꓱ ꓟ ꓠꓲ ꓬꓲ ꓐꓹ ꓐ ꓖꓶ ꓓꓰ ꓣꓳ ꓐꓯ ꓟ ꓬꓲ ꓐꓹ ꓐ ꓫꓵꓻ ꓗꓸ ꓠꓯ ꓫꓵꓻ ꓗꓸ ꓠꓯ ꓬꓲ ꓠꓽ ꓠꓲ ꓬꓲ ꓟꓹ ꓟ ꓬꓲ ꓟꓹ ꓟ ꓔꓬ ꓗꓪ ꓬꓲ ꓟꓹ ꓟ ꓫꓵꓽ ꓐꓴ ꓔꓬ ꓗꓪ ꓙꓰ ꓫꓵꓻ ꓘꓶꓻ ꓟꓶ ꓟꓴꓽ ꓗꓪ ꓖꓶ ꓓꓰ ꓣꓳ ꓠꓽ ꓠꓲ ꓬꓲ ꓤ 70 ꓪꓽ ꓙꓳ ꓥꓳ ꓡꓰ ꓬꓲ ꓟꓶ ꓣꓳ ꓮꓽ ꓟꓬꓹ ꓙꓳ ꓥꓳ ꓢꓯ ꓬꓲ ꓢꓲ ꓟꓽ ꓟꓬꓹ ꓙꓳ ꓐꓶ ꓓꓴ ꓬꓲ ꓤ ꓠꓴ ꓠꓯ 70 ꓪꓽ ꓙꓳ ꓖꓳ ꓡꓱ ꓥ ꓟꓲ ꓮ-ꓐꓲ-ꓟ-ꓡꓶ ꓕꓱ ꓕꓲ ꓣꓳ ꓠꓽ ꓠꓲ ꓟꓶ ꓣꓳ ꓟ ꓬꓲ ꓤ ꓮ-ꓐꓲ-ꓟ-ꓡꓶ ꓥ ꓐꓰ ꓐꓯ ꓫꓵ ꓫꓵ ꓥꓳ ꓡꓰ꓿ ꓕꓱ ꓗꓪ ꓬꓲ ꓐꓹ ꓐ ꓫꓵꓻ ꓗꓸ ꓠꓯ ꓬꓲ ꓠꓽ ꓠꓲ ꓬꓲ ꓮ ꓟ ꓕꓲ ꓫꓵꓽ ꓟ ꓮ ꓟ ꓫꓵꓽ ꓔꓬ ꓖꓴ ꓗꓪ ꓫꓵꓻ ꓘꓶꓻ ꓟꓶ ꓟꓴꓽ ꓗꓪ ꓙꓰ ꓖꓴ ꓗꓪ ꓙꓰ ꓬꓲ ꓫꓵꓽ ꓮꓸ ꓫꓵ ꓬꓰ ꓐꓯ ꓕꓯ ꓠꓽ ꓠꓲ ꓖꓳ ꓗꓪ ꓬꓲ ꓟꓹ ꓟ ꓫꓵꓽ ꓪꓴ ꓝꓮꓲ ꓥꓳ ꓡꓰ ꓖꓪ ꓙꓱ ꓡꓯꓽ ꓘꓳ ꓬꓰ ꓠꓴ ꓪꓽ ꓗꓪ ꓫꓵꓻ ꓘꓶꓻ ꓟꓶ ꓗꓪ ꓔꓬ ꓢꓴ ꓔꓯ ꓥꓪ ꓐꓱ ꓶ ꓮꓽ ꓔꓲꓸ ꓖꓪ ꓙꓱ ꓙ ꓖꓴ ꓡꓯ ꓐꓰ ꓕꓲ ꓓꓰꓽ ꓬꓰ ꓥꓪ ꓠꓴ ꓪꓽ ꓖꓶ ꓓꓰ ꓣꓳ ꓬꓲ ꓤ 70 ꓣꓳ ꓡꓰ ꓠꓴ ꓪꓽ ꓔꓯ ꓙꓵꓽ ꓞꓲ ꓬꓰ ꓝꓲ ꓠꓬꓲ ꓫꓸ ꓟꓽ ꓥ ꓢꓲ ꓠꓲ ꓥꓪ ꓕꓲ ꓣꓳ ꓖꓳ ꓠꓴ ꓪꓽ ꓔꓯ ꓙꓵꓽ ꓞꓲ ꓙꓵꓽ ꓢꓴ ꓬꓰ ꓝꓲ ꓠꓬꓲ ꓫꓸ ꓐꓰ ꓥꓳ ꓡꓰ ꓪꓴꓸ ꓡꓰ ꓐꓯ ꓐꓯ ꓬꓰ ꓥꓪ ꓠꓽ ꓠꓲ ꓠꓴ ꓪꓽ ꓫꓬꓹ ꓧꓪ ꓤ ꓥ ꓠꓴ ꓪꓽ ꓖꓰ ꓢꓲ ꓠꓬ ꓔꓲ ꓫꓸ ꓪ ꓕꓱ ꓙ ꓕꓲ ꓐꓯ ꓔ ꓪ ꓕꓽ ꓬꓲ ꓪꓽ ꓖꓶ ꓖꓰ ꓢꓲ ꓫꓸ ꓪ ꓕꓱ ꓙ ꓕꓽ ꓬꓲ ꓪꓽ ꓫꓴ ꓘꓶꓻ ꓟꓶ ꓕꓲ ꓜꓴ ꓥ ꓟꓲ ꓥꓳ ꓡꓰ ꓬꓲ ꓔꓯ ꓠꓲꓹ ꓒꓴ ꓗꓷꓳ꓿ ꓬꓲ ꓔꓯ ꓪ ꓔꓲ ꓣꓱꓽ ꓠꓹ ꓟ ꓬꓲ ꓔꓯ ꓠꓲꓹ ꓒꓴ ꓗꓷ ꓢꓲ ꓠꓲ ꓬꓲ ꓔꓯ ꓪꓴꓸ ꓡꓰ ꓐꓰ ꓪ ꓔꓲ ꓣꓱꓽ ꓗꓷꓳ꓿ ꓪꓴꓸ ꓟ ꓗꓸ ꓠꓯ ꓬꓲ ꓔꓯ ꓠꓲꓹ ꓒꓴ ꓗꓷ ꓕꓯ ꓬꓲ ꓔꓯ ꓥ ꓟꓲ ꓒꓴ ꓥ ꓟꓲ ꓥꓳ ꓡꓰ ꓬꓲ ꓪꓽ ꓗꓪ ꓐꓰ ꓥ ꓟꓲ ꓒꓴ ꓥ ꓟꓲ 70 ꓫꓵꓻ ꓘꓶꓻ ꓡꓶ ꓖꓶ ꓬꓲ ꓖꓶ ꓕꓯ ꓮ-ꓐꓲ-ꓟ-ꓡꓶ ꓕꓲ ꓛꓱꓽ ꓟ ꓠꓽ ꓠꓲ ꓥꓳ ꓡꓰ ꓒꓴ ꓬꓲ ꓪꓽ ꓖꓶ ꓡ ꓕꓱ ꓟ ꓜꓴ ꓢꓲ ꓠꓲ ꓬꓲ ꓛꓳ ꓡ ꓛꓳ ꓗ ꓡ ꓐꓴ ꓔꓯ ꓕꓲ ꓧꓳꓽ ꓔꓯ ꓧꓳꓽ ꓔꓯ ꓡ ꓥ ꓐꓯˍ ꓥꓳ ꓡꓰ꓿ ꓪꓴꓸ ꓟ ꓡꓰ ꓟꓽ ꓞꓲ ꓬꓲ ꓪꓽ ꓥ ꓟꓲ ꓗꓴꓸ ꓢꓲ ꓠꓲ ꓗꓪ ꓬꓲ ꓤ ꓠꓬꓲ ꓤ ꓐꓴ ꓬꓲ ꓮ ꓗꓳ ꓠꓬꓲ ꓤ ꓐꓴ ꓔꓯ ꓫꓵꓽ ꓞꓲ ꓣꓳ ꓟ ꓔꓯ ꓢꓰꓼ ꓬꓰˍ ꓥ ꓐꓯˍ ꓥꓳ ꓡꓰ꓿ ꓕꓱ ꓕꓲ ꓣꓳ ꓔꓯ ꓧꓳꓽ ꓢꓲ ꓠꓲ ꓮꓽ ꓙꓵ ꓢꓴ ꓔꓯ ꓖꓸ ꓑꓸ ꓕꓲ ꓟ ꓗꓪ ꓢꓰꓼ ꓬꓰˍ ꓐꓰ ꓮꓽ ꓙꓵ ꓢꓴ ꓔꓯ ꓢꓰꓼ ꓬꓰˍ꓿ ꓖꓳ ꓡꓱ ꓥ ꓟꓲ ꓬꓳ-ꓕ ꓐꓯˍ ꓟ ꓕꓲ ꓕꓲ ꓣꓳ ꓠꓽ ꓠꓲ ꓡꓲ ꓙꓰ ꓟꓶˍ ꓙꓳ꓿ ꓬꓳ-ꓕ ꓐꓯˍ ꓟ ꓕꓲ ꓕꓲ ꓣꓳ ꓠꓽ ꓠꓲ ꓡꓲ ꓙꓰ ꓟꓶˍ꓿ ꓠꓴ ꓐꓯ ꓠꓽ ꓠꓲ ꓮꓽ ꓙꓵ ꓢꓴ ꓔꓯ ꓬꓲ ꓢꓰꓼ ꓗꓴ ꓝꓮꓲ ꓕꓱ ꓟ ꓗꓪ ꓐꓰ ꓥꓳ ꓡꓰ ꓬꓲ ꓕꓱ ꓡꓱ ꓬꓰ ꓗꓷ ꓕꓯ ꓗꓸ ꓠꓯꓸ ꓬꓲ ꓪ ꓔꓲ ꓣꓱꓽˍ ꓟ ꓗꓸ ꓠꓯꓸ ꓬꓲ ꓢꓲꓽ ꓬꓰ ꓪ ꓔꓲ ꓢ ꓘꓳꓼ ꓡꓰ ꓣꓱꓽˍ ꓥꓳ ꓡꓰ꓿ ꓢ ꓘꓳꓼ ꓣꓱꓽ ꓗꓸ ꓠꓯꓸ ꓪꓴ-ꓢ ꓠꓽ ꓠꓲ ꓬꓲ ꓔꓯ ꓪꓽ ꓛꓴꓽ ꓚꓱꓹ ꓖꓶ ꓡꓳ꓿ ꓮ ꓡꓲ ꓐꓰ ꓪꓽ ꓛꓴꓽ ꓚꓱꓹ ꓖꓶ ꓡ ꓐꓯ ꓠꓯ ꓬꓲ ꓪꓽ ꓬꓲ ꓒꓴꓽ ꓠꓯꓸꓼ ꓗꓪ ꓫꓴ ꓘꓶꓻ ꓟꓶ ꓬꓲ ꓪꓽ ꓠꓬꓲꓽ ꓗꓴ ꓚ ꓬꓲ ꓪꓽ ꓠꓯꓸꓼ ꓗꓪ ꓡꓰ ꓘꓶꓻ ꓡꓶꓽ ꓓꓴ ꓒꓳꓹ ꓔꓳꓹ ꓡꓯꓽ ꓘꓳ ꓓꓴ ꓕꓱ ꓡꓱ ꓐꓰ ꓗꓷ ꓡꓰ ꓝꓲˍ ꓪꓴ-ꓢ ꓠꓽ ꓠꓲ ꓫꓴ ꓘꓶꓻ ꓟꓶ ꓢꓴ ꓡꓰ ꓥꓳ ꓡꓰ ꓖ ꓡꓶ ꓖ ꓡꓶ ꓐꓯˍ ꓟ ꓕꓱ ꓛꓱꓽ ꓔꓯ ꓪꓽ ꓗꓴꓸ ꓢꓲ ꓠꓲ ꓮ-ꓐꓲ-ꓟ-ꓡꓶ ꓕꓱ ꓛꓱꓽ ꓔꓯ ꓒꓳꓹ ꓔꓳꓹˍ ꓥ꓿ ꓝꓮꓲ ꓒꓳꓹ ꓔꓳꓹˍ ꓟ ꓔꓯ ꓬꓲ ꓪꓽ ꓮ-ꓐꓲ-ꓟ-ꓡꓶ ꓬꓲ ꓢꓷꓸ ꓕꓯ ꓬꓲ ꓥ ꓟꓲ ꓕꓲ ꓧꓶꓸ ꓓꓶꓽ ꓡꓯꓽ ꓘꓳˍ ꓥꓳ ꓡꓰ ꓖ ꓡꓶ ꓕꓱ ꓕꓲ ꓣꓳ ꓔꓽ ꓔꓲ ꓬꓲ ꓪꓽ ꓔꓽ ꓔꓲ ꓟꓯꓼ ꓓꓶꓽ ꓡꓯꓽ ꓘꓳ ꓢꓲ ꓠꓲ ꓖ ꓡꓶ ꓐꓴ ꓠꓽ ꓠꓲ ꓢꓴ ꓡꓰ ꓠꓻ ꓡꓰ ꓢꓲ ꓠꓲ ꓮ-ꓐꓲ-ꓟ-ꓡꓶ ꓕꓱ ꓠꓲ ꓖ ꓡꓶ ꓐꓰ ꓬꓲ ꓤ ꓠꓬꓲ ꓤ ꓮꓽ ꓙꓵ ꓢꓴ ꓔꓯ ꓫꓴ ꓘꓶꓻ ꓟꓶ ꓡꓴ ꓒꓱ ꓗꓪ ꓐꓰ ꓖꓼ ꓓꓳ ꓗꓷ ꓟ ꓔꓯ ꓡꓳ ꓟꓳꓻ ꓪ ꓓꓻ ꓡꓳ꓿ ꓝꓮꓲ ꓕꓱ ꓟ ꓡꓰ ꓟꓽ ꓞꓲ ꓖꓳ ꓗꓪ ꓔꓬ ꓢꓴ ꓫꓴ ꓘꓶꓻ ꓟꓶ ꓕꓲ ꓟꓴꓽ ꓗꓪ ꓔꓬ ꓢꓴ ꓮꓽ ꓙꓵ ꓢꓴ ꓔꓯ ꓥ ꓟꓲ ꓞꓳ ꓑ ꓤ ꓤ ꓟꓶ ꓤ ꓮꓽ ꓙꓵ ꓔꓯ ꓥ ꓟꓲ ꓢꓰꓼ ꓩꓴ ꓗꓷ ꓢꓲ ꓠꓲ ꓬꓲ ꓪꓽ ꓡꓳ ꓒꓱ ꓗꓪ ꓥ ꓟꓲ ꓛꓬꓼ ꓐꓳ ꓡꓰ ꓕꓱ ꓐꓰ ꓧꓶꓽ ꓩꓴ ꓗꓷ ꓟ ꓔꓯ ꓡꓳ ꓟꓳꓻ ꓪ ꓓꓻ꓿ ꓝꓮꓲ ꓠꓬ ꓝꓮꓲ ꓕꓱ ꓟ ꓡꓰ ꓟꓽ ꓞꓲ ꓬꓲ ꓪꓽ ꓢꓰꓼ ꓟꓽ ꓖꓴ ꓟ ꓕꓲ ꓐꓱ ꓠꓬꓲ ꓗꓪ ꓲ-ꓡꓴ-ꓐꓱ-ꓡꓲ-ꓕꓶ ꓢꓲ ꓦꓲ ꓗꓪ ꓘꓰꓻ ꓑꓰ ꓠꓬꓹ ꓔꓬ꓿ ꓖꓳ ꓟ ꓔꓯ ꓥ ꓟꓲ ꓬꓲ ꓑ ꓙꓽ ꓔꓯ ꓮ-ꓐꓲ-ꓟ-ꓡꓶ ꓬꓲ ꓑ ꓙꓽ ꓬꓲ ꓢꓷꓸ ꓡꓰ ꓔꓯ ꓮꓸ ꓔꓳꓸ ꓮꓽ ꓙꓵ ꓒꓬꓽ ꓬꓲ ꓪꓽ ꓮꓽ ꓙꓵ ꓢꓴ ꓔꓯ ꓚꓳ ꓡꓳ ꓡꓳ ꓗꓪ ꓢꓲ ꓚꓳ ꓡꓰ ꓗꓷ ꓢꓲ ꓠꓯ ꓮꓽ ꓙꓵ ꓢꓴ ꓔꓯ ꓞꓳ ꓢꓰꓼ ꓒꓴ ꓗꓷ ꓟ ꓔꓯ ꓣꓱꓽ ꓡꓳ ꓟꓳꓻ ꓪ ꓓꓻ ꓡꓳ꓿ ꓖꓳ ꓟ ꓗꓪ ꓐꓰ ꓮ-ꓐꓲ-ꓟ-ꓡꓶ ꓕꓱ ꓕꓱ ꓠꓽ ꓠꓲ ꓥꓳ ꓡꓰ ꓮ ꓠꓬ ꓞꓲ ꓦꓶꓽ ꓟ ꓮ ꓠꓬ ꓞꓲ ꓟꓽ ꓙꓲˍ ꓟ ꓔꓯ ꓣꓱꓽ ꓡꓳ ꓟꓳꓻ ꓪ ꓓꓻ꓿ ꓕꓱ ꓟ ꓐꓴ ꓕꓱ ꓗꓪ ꓐꓰ ꓣꓳ ꓢꓳ ꓟꓶ ꓜꓲ ꓣꓳ ꓧꓪꓸ ꓛꓲ ꓓꓴ ꓥ ꓟꓲ ꓙꓳˍ ꓟ ꓔꓯ ꓟꓳꓻ ꓡꓳ ꓥꓳ ꓡꓰ꓿ ꓕꓲ ꓠꓽ ꓠꓲ ꓬꓲ ꓠꓽ ꓠꓲ ꓬꓲ ꓠꓬꓲ ꓐꓴ ꓔꓯ ꓬꓲ ꓠꓽ ꓠꓲ ꓟꓽ ꓠꓲꓹ ꓠꓴ ꓬꓲ ꓠꓬꓲ ꓐꓴ ꓔꓯ ꓠꓽ ꓠꓲ ꓬꓲ ꓠꓽ ꓠꓲ ꓟꓽ ꓙꓽ ꓗꓳ ꓢꓲ ꓠꓲ ꓫꓬꓼ ꓟ ꓔꓯ ꓣꓱꓽ ꓡꓳ ꓟꓳꓻ ꓪ ꓓꓻ ꓡꓳ꓿ ꓟꓴꓽ ꓗꓪ ꓕꓳ 133 ꓕꓱ 1 ꓝꓲꓸ꓾ ꓟꓴꓽ ꓗꓪ ꓕꓳ 133 ꓕꓱ 1 ꓝꓲꓸ ꓗꓪ ꓮ ꓡꓲ ꓐꓯ ꓦ ꓟꓲ ꓕꓯ ꓠꓲ ꓪꓴ-ꓢ ꓠꓬ ꓙꓳ ꓬꓲꓼ ꓤ ꓠꓬꓲ ꓤ ꓐꓴ ꓔꓯ ꓧꓳꓹ ꓡꓯꓽ ꓘꓳ ꓝꓲ ꓠꓲꓹ ꓒꓴˍ ꓡꓳ ꓐꓯˍ ꓥꓳ ꓡꓰ꓿ ꓪꓴ-ꓢ ꓠꓬ ꓬꓲꓼ ꓤ ꓠꓬꓲ ꓤ ꓔꓯ ꓧꓳꓹ ꓡꓯꓽ ꓘꓳ ꓝꓲ ꓠꓲꓹ ꓫꓸ ꓓꓴ ꓙꓳ꓿ ꓮꓸ ꓝꓲ ꓠꓬꓲ ꓟ ꓐꓴ ꓔꓯ ꓙꓳ ꓫꓬꓹ ꓧꓪ ꓕꓲ ꓙꓳ ꓡꓱ ꓫꓱ ꓔꓯ ꓪꓴ-ꓢ ꓠꓬꓲ ꓧꓳꓹ ꓡꓯꓽ ꓘꓳ ꓢꓲ ꓧꓳꓹ ꓡꓯꓽ ꓘꓳ ꓡꓰ ꓝꓲ ꓠꓲꓹ ꓫꓸ ꓙꓳ꓿ ꓖꓳ ꓡꓱ ꓥ ꓟꓬ ꓐꓲ ꓟ ꓡꓳ ꓕꓲ ꓛꓲ ꓠꓽ ꓠꓬꓲ ꓬꓲ ꓠꓽ ꓠꓬꓲ ꓕꓲ ꓡꓰ ꓫꓵꓽ ꓠꓬꓲ ꓟ ꓟꓽ ꓙꓳ꓿ ꓬꓲ ꓠꓽ ꓠꓬꓲ ꓕꓲ ꓡꓰ ꓐꓰ ꓪꓴꓽ ꓡ ꓢꓴ ꓬꓲ ꓮꓸ ꓬꓲꓼ ꓬꓰ ꓠꓬꓲ ꓐꓴ ꓔꓯ ꓥ ꓟꓲ ꓠꓯ ꓢꓰꓼ ꓐ ꓡ ꓟ ꓔꓯ ꓙꓳ ꓡꓳꓸ ꓟꓳ ꓪ ꓓꓻ ꓡꓳ꓿ ꓝꓮꓲ ꓥꓳ ꓡꓰ ꓬꓳ-ꓢꓷ ꓔꓯ ꓥ ꓟꓬꓱꓽ ꓡꓳꓸ ꓟꓳ ꓡꓳꓸ ꓠꓬꓲ ꓮ ꓐꓲ ꓟ ꓡꓳ ꓚꓲ ꓬꓳ-ꓢꓷ ꓠꓽ ꓠꓲ ꓮꓽ ꓘꓶꓸ ꓝꓲ ꓡꓯꓽ ꓘꓳ꓿ ꓬꓳ-ꓢꓷ ꓠꓽ ꓠꓲ ꓬꓲ ꓬꓲ ꓬꓲꓼ ꓐꓴ ꓡꓰ ꓬꓲ ꓔꓯ ꓪꓴꓽ ꓙꓽ ꓗꓷ ꓐꓯ ꓥ ꓟꓬꓱꓽ ꓬꓲ ꓠꓽ ꓠꓲ ꓗꓸ ꓠꓯꓸ ꓬꓲ ꓬꓲꓼ ꓐꓴ ꓬꓲ ꓐꓽ ꓐꓴ ꓫꓸ ꓟ ꓝꓲꓸ ꓗꓪ ꓥꓳ ꓡꓰ ꓜꓽ ꓓꓴ ꓟꓽ ꓙꓳ ꓟ ꓝꓲꓸ ꓗꓪ ꓬꓲ ꓠꓲ ꓜꓽ ꓓꓴ ꓖꓶ ꓜꓽ ꓬꓲ ꓠꓲ ꓕꓲ ꓐꓰ ꓬꓲꓻ ꓙ ꓟ ꓔꓯ ꓣꓱꓽ ꓡꓳꓸ ꓟꓳ ꓪ ꓓ꓿ ꓖꓳ ꓡꓱ ꓥ ꓟꓲ ꓮ ꓐꓲ ꓟ ꓡꓳ ꓕꓲ ꓫꓵꓽ ꓠꓲ ꓕꓱ ꓡꓱ ꓫꓵꓽ ꓠꓬꓲ ꓟ ꓟꓽ ꓙꓳ ꓬꓲ ꓠꓯꓸ ꓗꓪ ꓬꓲ ꓠꓽ ꓠꓲ ꓟꓬ ꓦꓬꓸ ꓟ ꓠꓬꓲ ꓟ ꓥꓳ ꓡꓰ ꓟꓽ ꓙꓲˍ ꓟ ꓠꓬꓲ ꓟ ꓒ ꓐꓲ ꓓꓽ ꓟ ꓔꓯ ꓣꓱꓽ ꓡꓳꓸ ꓟꓳ ꓪ ꓓꓻ ꓡꓳ꓿ ꓖꓳ ꓡꓱ ꓠꓬꓲ ꓥꓳ ꓡꓰ ꓕꓱ ꓗꓪ ꓣꓳ-ꓟ ꓕꓳ ꓶ 2 ꓕꓱ 6 ꓝꓲꓸ ꓗꓪ ꓐꓯ ꓔ ꓟ ꓡꓰ ꓐꓰ ꓪꓴ-ꓢ ꓠꓽ ꓠꓬꓲ ꓥꓳ ꓡꓰ ꓮꓽ ꓟ ꓮꓸ ꓫꓵ ꓬꓰ ꓠꓯ ꓖꓳ ꓫꓵ ꓚꓱꓹ ꓖꓶˍ ꓥ ꓐꓯˍ ꓥꓳ ꓡꓰ꓿ ꓟꓽ ꓑꓶꓸ ꓓꓴ ꓮ ꓐꓲ ꓟ ꓡꓳ ꓕꓲ ꓛꓱ ꓠꓽ ꓠꓬꓲ ꓥꓳ ꓡꓰ ꓬꓲ ꓠꓯ ꓢꓴ ꓔꓯ ꓟꓽ ꓙꓲˍ ꓟ ꓬꓰ ꓟ ꓑꓶꓸ ꓓꓴ ꓢꓴ ꓔꓯ ꓢꓰꓼ ꓩꓴˍ ꓟ ꓑꓶꓸ ꓓꓴ ꓬꓲ ꓟꓶꓽ ꓗꓪ ꓥ ꓟꓲ ꓥꓳ ꓡꓰ ꓬꓲ ꓔꓯ ꓥ ꓟꓲ ꓪꓴ-ꓢ ꓡꓰ ꓪꓽ ꓛꓵꓽ ꓚꓱꓹ ꓡ ꓢꓲ ꓠꓬꓲ ꓥꓳ ꓡꓰ ꓬꓲ ꓔꓯ ꓥ ꓟꓲ ꓫꓸ ꓓꓴ ꓕꓱ ꓐꓰ ꓮꓽ ꓟꓬꓹ ꓫꓵꓽ ꓔꓳꓹ ꓜꓳꓽ ꓡ ꓟ ꓔꓯ ꓣꓳ ꓡꓳꓸ ꓟꓳ ꓪ ꓓꓻ ꓡꓳ꓿ ꓝꓮꓲ ꓠꓯ ꓖ-ꓡ-ꓕꓲ-ꓬ ꓕꓳ 6 ꓕꓱ 7 ꓝꓲꓸ꓾ ꓖ-ꓡ-ꓕꓲ-ꓬ ꓕꓳ 6 ꓕꓱ 7 ꓝꓲꓸ ꓗꓪ ꓥ ꓟꓲ ꓮꓽ ꓟ ꓮꓸ ꓫꓵ ꓫꓸ ꓠꓯ ꓖꓳ ꓫꓵ ꓣꓳ ꓫꓸ ꓟꓶˍ ꓥ ꓐꓰ ꓐꓯˍ ꓥꓳ ꓡꓰ꓿ ꓦ ꓑꓶꓸ ꓓꓴ ꓠꓲꓹ ꓟꓲ ꓣꓳ ꓥ ꓟꓲ ꓥꓳ ꓡꓰ ꓮ ꓐꓲ ꓟ ꓡꓳ ꓕꓲ ꓕꓲ ꓣꓳ ꓡꓰ ꓐꓰ ꓟꓽ ꓥ ꓥ꓿ ꓖꓲ ꓣ ꓪ ꓔꓲ ꓮ ꓐꓲ ꓟ ꓡꓳ ꓡꓰ ꓐꓰ ꓥꓳ ꓡꓰ ꓪꓴ-ꓢ ꓔꓯ ꓠꓲꓹ ꓔꓱꓹ ꓠꓲꓹ ꓓꓰꓽˍ ꓟ ꓗꓪ ꓐꓰ ꓪꓴ-ꓢ ꓔꓯ ꓣꓱꓽ ꓙ ꓠꓹ ꓟ ꓝꓮꓲ ꓠꓯ ꓣꓱꓽ ꓠꓯ ꓦꓲ ꓠꓲꓹ ꓗꓪ ꓥ ꓟꓲ ꓮꓸ ꓫꓵ ꓕꓼ ꓓꓴ ꓟꓽ ꓙꓳ ꓙꓳ ꓥ ꓟ ꓡ ꓞꓳ ꓒꓲꓼ ꓡ ꓠꓹ ꓟ ꓐꓱ ꓶ ꓠꓬꓲ ꓠꓲꓹ ꓟ ꓔꓯ ꓥꓳ ꓡꓰ ꓦꓲ ꓠꓲꓹ ꓗꓪ ꓙꓲˍ ꓟ ꓦꓲ ꓠꓲꓹ ꓕꓱ ꓟ ꓔꓯ ꓬꓲ ꓜꓲ ꓐꓲ ꓣꓴ ꓔ ꓢꓲ ꓠꓲꓹ ꓥꓳ ꓡꓰ ꓦꓲ ꓠꓲꓹ ꓗꓪ ꓫꓵ ꓕꓼ ꓓꓴ ꓟꓽ ꓙꓳ ꓢꓴ ꓡ ꓞꓳ ꓒꓲꓼ ꓡ ꓠꓹ ꓟ ꓐꓱ ꓶ ꓠꓯ ꓢꓯꓼ ꓕꓴ ꓠꓹ ꓔ꓿ ꓝꓮꓲ ꓠꓯ ꓪꓴ-ꓢ ꓔꓯ ꓥ ꓟꓲ ꓙꓳ ꓒꓴꓽ ꓗꓪ ꓟ ꓠꓲꓹ ꓟ ꓣꓳ ꓠꓯꓸ ꓗꓪ ꓓꓴ ꓝꓲ ꓠ ꓗꓹ ꓡꓳ ꓐꓯˍ ꓟ ꓗꓪ ꓐꓰ ꓠꓲꓹ ꓟ ꓘꓶꓽ ꓥꓳ ꓠꓯ ꓙꓲˍ ꓟ ꓪ ꓔꓲ ꓮ ꓐꓲ ꓟ ꓡꓶ ꓐꓰ ꓟꓽ ꓙꓲˍ ꓟ ꓪ ꓔꓲ ꓮ ꓐꓲ ꓟ ꓡꓶ ꓕꓱ ꓕꓲ ꓠꓬꓲ ꓣꓳ ꓗꓪ ꓚ ꓟꓲ ꓗꓪ ꓐꓰ ꓕꓲ ꓡꓰ ꓐꓰ ꓥꓳ ꓡꓰ ꓕꓲ ꓡꓰ ꓐꓰ ꓢꓯꓼ ꓖꓶ ꓡꓯꓽ ꓘꓳ ꓟ ꓕꓲ ꓡꓰ ꓐꓰ ꓢꓴ ꓙ ꓡꓯꓽ ꓘꓳ ꓟ ꓕꓲ ꓗꓪ ꓛꓲ ꓡꓰ ꓥꓳ ꓡꓰ ꓕꓱ ꓟꓽ ꓙꓳ ꓬꓰ ꓫꓵ ꓙꓳ ꓠꓬ ꓖꓽ ꓖꓶ ꓡꓯ ꓥꓳ ꓡꓰ ꓮ ꓗꓷ ꓫꓸ ꓟꓳ꓿